ꓠꓲꓹ ꓠꓯꓹ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ-ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓣꓳ ꓟꓲ ꓠꓯ ꓕꓱ ꓟ ꓗꓪ ꓪꓴ-ꓢ ꓦ ꓡꓱ ꓢꓴ ꓔꓯ ꓠꓲꓽ ꓪ ꓔꓲ ꓢ-ꓓꓯ ꓠꓲ ꓠꓲꓽ ꓜꓴ ꓠꓲꓽ ꓟꓯꓼ ꓐꓴ ꓡꓰ ꓓꓶꓽˍ ꓟ ꓙꓴꓽ ꓬꓲꓹ ꓕꓱ ꓟ ꓔꓯ ꓣꓳ ꓠꓬ ꓢꓷꓸ ꓢꓲ ꓠꓲ ꓓꓶꓽ ꓧꓪꓸ ꓬꓰ ꓠꓹ ꓟ ꓐꓱ ꓶ ꓬꓰ-ꓢꓴ ꓢꓲ ꓒꓽ ꓬꓲ ꓮ ꓡꓲ ꓐꓰ ꓠꓲꓽ ꓪ ꓔꓲ ꓢ-ꓓꓯ ꓠꓲ ꓬꓲ ꓠꓲꓽ ꓜꓴ ꓠꓲꓽ ꓟꓯꓼ ꓕꓱ ꓟ ꓔꓯ ꓓꓶꓽˍ ꓡꓳ ꓐꓰ ꓐꓯˍ ꓟ ꓕꓱ ꓟ ꓔꓯ ꓣꓳ ꓥ ꓟꓲ ꓕꓱ ꓡꓱ ꓢꓳ ꓣꓴ ꓢꓲ ꓠꓲ ꓦ ꓗꓪ ꓙꓽ ꓞꓲꓼ ꓠꓹ ꓟ ꓐꓱ ꓶ ꓢꓯꓼ ꓪꓽ ꓣꓴ ꓠꓹ ꓟ ꓐꓱ ꓶ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓜꓽ ꓓꓴ ꓚꓰꓸ ꓢꓲ ꓠꓲ 40 ꓠꓬꓲ ꓕꓱ ꓡꓱ ꓐꓹ ꓐ ꓪꓴ-ꓢ ꓠꓲ ꓙꓻ ꓡꓯꓽ ꓘꓳ ꓔꓬ ꓟ ꓬꓲ ꓙꓱ ꓗꓪ ꓠꓲꓽ ꓪ ꓔꓲ ꓢ-ꓓꓯ ꓠꓬ ꓬꓲ ꓔꓯ ꓮ ꓡꓲ ꓐꓰ ꓓꓶꓽ ꓡ ꓡꓳ ꓐꓰ ꓐꓯ ꓕꓯ ꓠꓬ ꓬꓰ-ꓢꓴ ꓢꓲ ꓒꓽ ꓠꓬ ꓕꓱ ꓡꓱ ꓜꓽ ꓓꓴ ꓚꓰꓸ ꓔꓬ ꓟ ꓬꓲ ꓙꓱ ꓥ ꓟ ꓑꓳꓸ ꓓꓴ ꓬꓲ ꓐꓴ ꓓꓵ ꓕꓱ ꓟ ꓢꓯꓼ ꓐꓽˍ ꓡꓳ꓿ ꓜꓻ ꓦꓰꓼ ꓟꓶˍ ꓡꓳ꓿ ꓬꓲ ꓥ ꓟꓲ ꓢꓲꓽ ꓧꓪꓽ ꓙꓳ ꓢꓴ ꓕꓲ ꓣꓳ ꓥ ꓟ ꓑꓳꓸ ꓓꓴ ꓖꓳ ꓕꓯ ꓠꓲꓽ ꓪ ꓔꓲ ꓢ-ꓓꓯ ꓠꓬ ꓬꓲ ꓔꓯ ꓪꓴ-ꓢ ꓐꓯ ꓘꓶꓽ ꓣꓴ ꓢꓲ ꓠꓬꓲ ꓮ ꓡꓲ ꓐꓰ ꓬꓲ ꓔꓯ ꓓꓶꓽ ꓡ ꓡꓳ꓿ ꓠꓴ ꓠꓬ ꓪꓴ-ꓢ ꓤ ꓥ ꓐꓰ ꓐꓯ ꓕꓯ ꓠꓬ ꓮ ꓛꓲ ꓕꓯ ꓟ ꓔꓯ ꓑ ꓑ ꓬꓰ ꓤ ꓟꓳ ꓐꓯ ꓢꓲ ꓠꓲ ꓬꓲ ꓔꓯ ꓕꓱ ꓡꓱ ꓓꓶꓽ ꓡ ꓡꓳ꓿ ꓕꓲ ꓧꓪꓹ ꓕꓲ ꓧꓪꓹ ꓠꓬ ꓣꓳ ꓪꓴ-ꓢ ꓦ ꓡꓱ ꓢꓴ ꓔꓯ ꓥ ꓟꓲ ꓠꓴ ꓠꓬ ꓪꓴ-ꓢ ꓤ ꓥ ꓐꓰ ꓐꓯ ꓕꓯ ꓠꓬ ꓠꓴ ꓠꓬ ꓪꓴ-ꓢ ꓡ ꓞꓳ ꓥ ꓐꓰ ꓐꓯ ꓕꓯ ꓠꓬ ꓖꓳ ꓡꓱ ꓬꓰ ꓟꓳ ꓕꓱ ꓡꓱ ꓬꓰ ꓟꓳ ꓕꓱ ꓟ ꓫꓸ ꓠꓴ ꓟꓽ ꓬꓰ ꓐ ꓡ ꓢꓲ ꓖꓳ ꓡꓱ ꓫꓵꓽ ꓫꓸ ꓠꓴ ꓟꓽ ꓬꓰ ꓐ ꓡ ꓢꓲ ꓐꓯ ꓫꓵꓽ ꓟ ꓣꓳ ꓔꓯ ꓕꓱ ꓡꓱ ꓓꓶꓽ ꓡ ꓟ ꓙꓳ ꓡꓳ꓿ ꓕꓱ ꓡꓱ ꓫꓵꓽ ꓓꓶꓽ ꓡ ꓕꓯ ꓧꓪ ꓠꓲꓹ ꓡꓶꓽ ꓗꓪ ꓐꓰ ꓕꓽ ꓒꓳꓹ ꓖꓶ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓥꓪ ꓠꓬ ꓪꓴ-ꓢ ꓤ ꓥ ꓡꓯ ꓦꓲ ꓟꓶˍ ꓡꓯ ꓢꓯꓼ ꓐꓽˍ ꓡꓯ ꓐꓰ ꓐꓯ ꓢꓲ ꓠꓲ ꓬꓰ ꓟꓸ ꓖꓶ ꓠꓲ ꓐꓯ ꓢꓲ ꓠꓲ ꓮ ꓛꓲ ꓕꓯ ꓑ ꓑ ꓬꓰ ꓟꓸ ꓖꓶ ꓢꓲ ꓠꓲ ꓟꓽ ꓜꓽ ꓟꓸ ꓖꓶ ꓠꓲꓽ ꓪ ꓔꓲ ꓢ-ꓓꓯ ꓟꓲ ꓙꓽ ꓗꓪ ꓬꓲ ꓠꓬ ꓠꓲꓽ ꓪ ꓔꓲ ꓢ-ꓓꓯ ꓔꓯ ꓐꓹ ꓐ ꓪꓴ-ꓢ ꓡꓰ ꓖꓶ ꓔ ꓟ ꓐꓹ ꓐ ꓪꓴ-ꓢ ꓐꓯ ꓘꓶꓽ ꓗꓪ ꓐꓰ ꓒꓳꓹ ꓖꓶˍ ꓡꓳ꓿ ꓪꓴ-ꓢ ꓡ ꓞꓳ ꓔꓯ ꓠꓴ ꓕꓱ ꓡꓱ ꓘꓶꓻ ꓡꓶꓽ ꓟꓽ ꓓ ꓐꓯ ꓢꓲ ꓠꓲ ꓕꓱ ꓡꓱ ꓒꓳꓹ ꓖꓶˍ ꓡꓳ꓿ ꓖꓳ ꓠꓬ ꓝꓮꓲ ꓠꓹ ꓐ ꓠꓬꓲ ꓬꓰ-ꓢꓴ ꓢꓲ ꓒꓽ ꓔꓯ ꓮ ꓡꓲ ꓓꓶꓽ ꓡ ꓡꓳ꓿ ꓠꓴ ꓪꓴ-ꓢ ꓡ ꓞꓳ ꓥꓳ ꓐꓰ ꓐꓯ ꓕꓯ ꓠꓬ ꓪꓽ ꓙꓲ ꓕꓱ ꓟ ꓗꓪ ꓐꓰ ꓠꓴ ꓔꓷꓹ ꓬꓯꓼ ꓬꓰ ꓟꓳ꓿ ꓠꓴ ꓔꓯ ꓟꓴꓽ ꓗꓪ ꓝꓲ ꓓꓴ ꓡꓰ ꓠꓬꓲ ꓙ ꓐꓰ ꓐꓯ ꓡꓰ ꓐꓯ ꓢꓲ ꓠꓲ ꓬꓲ ꓠꓲꓹ ꓟ ꓕꓱ ꓟ ꓔꓯ ꓢꓴ ꓡ ꓠꓹ ꓟ ꓐꓱ ꓶ ꓕꓱ ꓡꓱ ꓬꓰ ꓡ ꓡꓳ꓿ ꓖꓳ ꓥ ꓟꓲ ꓬꓰ-ꓢꓴ ꓢꓲ ꓒꓽ ꓠꓬ ꓪꓴ-ꓢ ꓐꓯ ꓘꓶꓽ ꓗꓪ ꓐꓰ ꓒꓳꓹ ꓖꓶˍ ꓡꓳ꓿ ꓖꓳ ꓟ ꓑꓳꓸ ꓓꓴ ꓠꓹ ꓐ ꓠꓬꓲ ꓠꓲꓽ ꓪ ꓔꓲ ꓢ-ꓓꓯ ꓓꓶꓽˍ ꓟ ꓠꓬ ꓣꓳ ꓠꓲꓹ ꓟ ꓕꓱ ꓟ ꓔꓯ ꓟꓽ ꓢꓲꓼ ꓡꓲ ꓠꓹ ꓟ ꓐꓱ ꓶ ꓠꓲꓹ ꓟ ꓘꓴꓽ ꓠꓯꓸ ꓗꓪ ꓟꓽ ꓜꓲꓽ ꓐ ꓡ ꓠꓹ ꓟ ꓐꓱ ꓶ ꓕꓱ ꓡꓱ ꓓꓶꓽ ꓡ ꓡꓳ꓿ ꓬꓰ-ꓢꓴ ꓢꓲ ꓒꓽ ꓠꓬ ꓪꓴ-ꓢ ꓐꓯ ꓘꓶꓽ ꓗꓪ ꓐꓰ ꓐꓹ ꓐ ꓪꓴ-ꓢ ꓐꓯ ꓘꓶꓽ ꓗꓪ ꓐꓰ ꓬꓲ ꓔꓯ ꓒꓳꓹ ꓖꓶˍ ꓡꓳ꓿ ꓧꓪꓽ ꓠꓲꓹ ꓡꓶꓽ ꓗꓪ ꓐꓰ ꓟꓽ ꓒꓳꓹ ꓖꓶ꓿ ꓠꓸ ꓐ ꓢ ꓬꓰ-ꓢꓴ ꓢꓲ ꓒꓽ ꓔꓯ ꓠꓲꓽ ꓪ ꓔꓲ ꓢ-ꓓꓯ ꓓꓶꓽ ꓡ ꓟ ꓠꓬ ꓦ ꓗꓪ ꓓꓶꓽ ꓡ ꓡꓳ꓿ ꓮ ꓡꓲ ꓐꓰ ꓓꓶꓽ ꓡ ꓡꓳ꓿ ꓪ ꓚꓲ ꓗꓪ ꓧꓳꓽ ꓔꓯ ꓢꓲ ꓠꓲ ꓟꓲ ꓠꓯ ꓕꓲ ꓡꓳꓸ ꓡꓱꓸ ꓗꓪ ꓙꓳˍ ꓟ ꓕꓱ ꓡꓱ ꓫꓵꓽ ꓔꓯ ꓟꓸ ꓖꓶ ꓢꓲ ꓠꓲ ꓥꓪ ꓔꓯ ꓪꓴꓸ ꓓꓵ ꓕꓱ ꓦ ꓗꓪ ꓓꓶꓽ ꓡ ꓡꓳ꓿ ꓖꓳ ꓕꓯ ꓠꓬ ꓬꓰ-ꓢꓴ ꓢꓲ ꓒꓽ ꓠꓬ ꓟꓲ ꓠꓯ ꓗꓪ ꓟ ꓶꓼ ꓤ ꓫꓱꓹ ꓤ ꓕꓱ ꓟ ꓔꓯ ꓠꓬꓲ ꓠꓹ ꓢꓲ ꓠꓲ ꓬꓲ ꓠꓬ ꓐꓹ ꓐ ꓪꓴ-ꓢ ꓔꓯ ꓒꓳꓹ ꓬꓰ ꓢꓲ ꓠꓲ ꓠꓲꓽ ꓪ ꓔꓲ ꓢ-ꓓꓯ ꓔꓯ ꓪꓴꓸ ꓓꓵ ꓟꓽ ꓕꓱ꓿ ꓠꓬꓲꓸ ꓠꓬꓲ ꓙꓳꓽ ꓥ ꓟꓲ ꓟꓲ ꓠꓯ ꓗꓪ ꓫꓸ ꓠꓬꓲ ꓓꓴ ꓫꓵꓽ ꓠꓬꓲ ꓓꓴ ꓕꓱ ꓡꓱ ꓔꓳꓹ ꓣꓳꓽ ꓡ ꓕꓯ ꓟꓲ ꓠꓯ ꓒꓱꓽ ꓶ ꓪ ꓠꓹ ꓟ ꓐꓱ ꓶ꓾ ꓟꓲ ꓠꓯ ꓗꓪ ꓟ ꓟꓲ ꓓꓳꓽ ꓪ ꓠꓹ ꓟ ꓐꓱ ꓶ꓾ ꓣꓳ ꓦ ꓘꓴꓽ ꓠꓯꓸ ꓗꓪ ꓐꓰ ꓪꓴ-ꓢ ꓗꓪ ꓐꓰ ꓒꓳꓹ ꓬꓰ ꓢꓲ ꓠꓲ ꓠꓲꓽ ꓔꓯ ꓟꓲ ꓠꓯ ꓗꓪ ꓟ ꓠꓲꓽ ꓪ ꓔꓲ ꓢ-ꓓꓯ ꓔꓯ ꓪꓴꓸ ꓓꓵ ꓕꓱ ꓬꓰˍ ꓟ ꓕꓽ ꓗꓷ ꓬꓰ ꓝꓲ꓿ ꓬꓰ-ꓢꓴ ꓢꓲ ꓒꓽ ꓠꓬ ꓪꓴ-ꓢ ꓐꓯ ꓘꓶꓽ ꓗꓪ ꓐꓰ ꓒꓳꓹ ꓖꓶ ꓢꓲ ꓠꓲ ꓧꓪꓸ ꓬꓰˍ ꓡꓳ꓿ ꓐꓹ ꓐ ꓪꓴ-ꓢ ꓔꓯ ꓡꓰ ꓪꓴꓸ ꓓꓵ ꓕꓱ ꓠ ꓖꓶˍ ꓡꓳ ꓐꓰ ꓐꓯˍ ꓟ ꓒꓳꓹ ꓖꓶˍ ꓟ ꓗꓪ ꓐꓰ ꓗꓸ ꓠꓯꓸ ꓕꓯ ꓠꓲꓽ ꓪ ꓔꓲ ꓢ-ꓓꓯ ꓠꓬ ꓓꓳ ꓛꓰꓹ ꓬꓰ ꓢꓲ ꓠꓲ ꓬꓲ ꓒ ꓕꓲ ꓗꓪ ꓟꓴꓽ ꓗꓪ ꓝꓲ ꓓꓴ ꓠꓬ ꓬꓰ-ꓢꓴ ꓢꓲ ꓒꓽ ꓒ ꓕꓲ ꓗꓪ ꓡ ꓢꓲ ꓠꓲ ꓬꓲ ꓔꓯ ꓜꓻ ꓕꓱ ꓡꓱ ꓖꓶ ꓜꓻ ꓡꓳ꓿ ꓑ ꓑ ꓖꓶ ꓜꓻ ꓡꓳ꓿ ꓬꓲ ꓔꓯ ꓕꓱ ꓡꓱ ꓣꓱꓽ ꓙ ꓡꓳ꓿ ꓖꓳ ꓟ ꓑꓳꓸ ꓓꓴ ꓠꓬꓲꓸ ꓠꓬꓲ ꓟꓲ ꓠꓯ ꓕꓱ ꓟ ꓗꓪ ꓠꓴ ꓔꓯ ꓟꓽ ꓫꓵ ꓢꓲꓽ ꓢꓯꓸ ꓔꓬ ꓟ ꓦꓬꓼ ꓠꓬꓲ ꓗꓪ ꓠꓴ ꓧꓪꓽ ꓖꓳ ꓓꓱꓽ ꓗꓪ ꓓꓶꓽ ꓡ ꓥꓳ꓿ ꓠꓲꓽ ꓪ ꓔꓲ ꓢ-ꓓꓯ ꓠꓬ ꓠꓲꓹ ꓟ ꓘꓴꓽ ꓠꓯꓸ ꓗꓪ ꓓꓶꓽ ꓡ ꓥꓳ꓿ ꓠꓴ ꓦ ꓘꓴꓽ ꓠꓯꓸ ꓗꓪ ꓓꓶꓽ ꓡ ꓥꓳ꓿ ꓖꓳ ꓡꓱ ꓥ ꓟꓲ ꓠꓴ ꓪꓴ-ꓢ ꓐꓯ ꓘꓶꓽ ꓗꓪ ꓐꓲ ꓡꓯꓽ ꓒꓳꓹ ꓖꓶ꓾ ꓪꓴ-ꓢ ꓠꓲꓹ ꓡꓶꓽ ꓗꓪ ꓐꓲ ꓡꓯꓽ ꓒꓳꓹ ꓖꓶ꓿ ꓖꓳ ꓕꓯ ꓠꓬ ꓠꓲꓽ ꓪ ꓔꓲ ꓢ-ꓓꓯ ꓠꓬ ꓛꓰꓹ ꓬꓰ ꓢꓲ ꓠꓲ ꓐꓹ ꓐ ꓪꓴ-ꓢ ꓟꓴꓽ ꓗꓪ ꓝꓲ ꓓꓴ ꓠꓬ ꓠꓴ ꓒ ꓕꓲ ꓗꓪ ꓡ ꓢꓲ ꓠꓲ ꓠꓴ ꓔꓯ ꓣꓱꓽ ꓙ ꓡ ꓥꓳ꓾ ꓠꓴ ꓔꓯ ꓶꓼ ꓥꓳ ꓙꓱꓽ ꓖꓶ ꓡ ꓥꓳ꓾ ꓠꓴ ꓔꓯ ꓛꓵꓽ ꓓꓴ ꓡ ꓥꓳ ꓐꓰ ꓪꓴ-ꓢ ꓐꓯ ꓘꓶꓽ ꓕꓯ ꓟ ꓗꓪ ꓐꓲ ꓙꓽ ꓜꓲꓼ ꓢꓲ ꓠꓲ ꓠꓬꓲꓸ ꓠꓬꓲ ꓟꓲ ꓠꓯ ꓗꓪ ꓠꓲꓽ ꓪ ꓔꓲ ꓢ-ꓓꓯ ꓙꓴꓽ ꓬꓲꓹ ꓕꓯ ꓟ ꓔꓯ ꓧꓪꓸ ꓬꓰ ꓠꓹ ꓟ ꓐꓱ ꓶ ꓪꓴ-ꓢ ꓐꓯ ꓘꓶꓽ ꓵ ꓡꓯ꓿ ꓪꓴ-ꓢ ꓬꓰ-ꓢꓴ ꓢꓲ ꓒꓽ ꓠꓬ ꓐꓹ ꓐ ꓪꓴ-ꓢ ꓐꓯ ꓘꓶꓽ ꓗꓪ ꓐꓲ ꓕꓱ ꓟ ꓟꓸ ꓟꓲ ꓗꓪ ꓐꓰ ꓬꓲ ꓠꓬ ꓒꓳꓹ ꓖꓶ ꓢꓲ ꓠꓲ ꓧꓪꓸ ꓬꓰˍ ꓟ ꓡꓰ ꓐꓰ ꓠꓬꓲꓸ ꓠꓬꓲ ꓣꓳꓽ ꓥ ꓟꓲ ꓪꓴ-ꓢ ꓐꓯ ꓘꓶ ꓕꓱ ꓟ ꓔꓯ ꓵ ꓡꓯ ꓢꓳ ꓣꓴ ꓡꓯ꓿ ꓖꓳ ꓢꓲ ꓠꓲ ꓟꓲ ꓠꓯ ꓗꓪ ꓫꓵꓽ ꓪꓴ ꓦ ꓗꓪ ꓠꓲꓹ ꓟ ꓗꓪ ꓧꓪꓽ ꓖꓳ ꓓꓱꓽ ꓗꓪ ꓠꓲꓽ ꓪ ꓔꓲ ꓢ-ꓓꓯ ꓡꓰ ꓓꓶꓽ ꓡ ꓕꓯ ꓪꓴ-ꓢ ꓐꓯ ꓘꓶ ꓗꓪ ꓐꓰ ꓒꓳꓹ ꓖꓶ ꓢꓲ ꓠꓲ ꓧꓪꓸ ꓬꓰˍ ꓟ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓪꓴ-ꓢ ꓐꓯ ꓘꓶ ꓗꓪ ꓐꓰ ꓢꓯꓼ ꓖꓶ ꓩꓴ ꓡ ꓡꓳ꓿ ꓦ ꓠꓸ ꓑꓳ ꓗꓪ ꓐꓰ ꓠ ꓠꓹ ꓢꓲ ꓠꓲ ꓠꓴ ꓐꓱ ꓶ ꓢꓯꓼ ꓪ ꓒꓲꓼ ꓡ ꓝꓲ ꓠꓲꓽ ꓪ ꓔꓲ ꓢ-ꓓꓯ ꓡꓰ ꓓꓶꓽ ꓡ ꓟ ꓙꓴꓽ ꓬꓲ ꓔꓯ ꓐꓱ ꓘꓶꓽ ꓗꓴꓸ ꓢꓲ ꓠꓲ ꓪꓴ-ꓢ ꓐꓯ ꓘꓶꓽ ꓗꓪ ꓐꓰ ꓧꓪꓸ ꓬꓰ ꓢꓴ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿